RVA ꓡꓲ-ꓢꓴ ꓢ-ꓪꓰ ꓔꓯ ꓘꓳ-ꓣꓳ-ꓠ ꓠꓻ ꓫꓬꓼ ꓖꓶ ꓔꓬ ꓢꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓢꓲꓽ ꓫꓬ ꓕꓳ ꓶ ꓥ ꓟ ꓡꓳꓽ ꓘꓹ ꓕꓳ ꓶ 11 ꓕꓱ 5 ꓝꓲꓸ ꓗꓪ ꓐꓰ 13 ꓝꓲꓸ ꓗꓪ ꓟ ꓢꓲꓽ ꓫꓬ ꓕꓳ ꓶ ꓔꓯ ꓣꓳ ꓦ ꓫꓬꓼ ꓪꓽ ꓣꓳ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓗꓪ ꓓꓰꓽ ꓖꓳ ꓡꓱ ꓠꓬ ꓠꓴ ꓪꓽ ꓟꓶ ꓥꓳ꓿ ꓧꓪ ꓖꓳ ꓡꓱ ꓠꓬ ꓠꓴ ꓪꓽ ꓧꓪ ꓟꓶ ꓥꓳ꓿ ꓗ ꓘꓶꓽ ꓬꓲ ꓖꓳ ꓡꓱ ꓠꓬ ꓠꓴ ꓪꓽ ꓔꓯ ꓒꓴ ꓖꓶ ꓡ ꓥꓳ ꓐꓰ ꓢꓲ ꓒꓽ ꓬꓰ-ꓢꓴ ꓙ ꓟꓳ ꓘꓶꓽ ꓖꓶ ꓔꓲꓸ ꓟ ꓢꓲꓽ ꓫꓬ ꓕꓳ ꓶ ꓥ ꓟꓲ ꓥ ꓡꓳ꓿ ꓕꓲ ꓟ ꓡꓯꓼ ꓟꓽ ꓞꓲ ꓢꓲ ꓒꓽ ꓬꓰ-ꓢꓴ ꓠꓬ ꓣꓳ ꓔꓯ ꓔꓯ ꓥꓳꓽ ꓕꓲ ꓟ ꓣꓱꓽ ꓢꓲ ꓠꓬꓲ ꓕꓲ ꓡꓰ ꓟꓰ ꓐꓯ ꓟꓴ ꓖꓶ ꓡ ꓔꓬ ꓡꓳ꓿ ꓡ ꓞꓳ ꓒ ꓕꓲ ꓣꓳ ꓠꓬ ꓬꓲ ꓔꓬ ꓗꓪ ꓖꓪ ꓞꓳ ꓕꓲ ꓣꓳ ꓞꓲ ꓡ ꓠꓬꓲ ꓬꓲ ꓖꓶ ꓤ ꓓꓴ ꓮꓸ ꓫꓵ ꓟꓲ ꓟꓽ ꓙꓳ꓿ ꓦꓬꓼ ꓔꓱꓹ ꓫꓱꓸ ꓟꓲ ꓬꓲ ꓙꓱ ꓞꓲ ꓡꓳ꓿ ꓖꓳ ꓟ ꓑꓶꓸ ꓓꓴ ꓠꓬꓲ ꓬꓲ ꓡꓰ ꓬꓲ ꓞꓳ ꓒꓯꓹ ꓒ ꓦꓲ ꓗꓪ ꓙꓰ ꓢꓲ ꓠꓬꓲ ꓬꓲ ꓞꓳ ꓒꓯꓹ ꓔꓯ ꓕꓲ ꓡꓰ ꓓꓰꓽ ꓡꓳ꓿ ꓞꓳ ꓒꓯꓹ ꓳ꓾ ꓥꓪ ꓔꓯ ꓜꓽ ꓓꓴ ꓔꓲ ꓖꓶ ꓡꓯ꓿ ꓮ ꓡꓲꓳ ꓐꓯ ꓠꓬ ꓥꓪ ꓔꓬ ꓗꓪ ꓥꓪ ꓖꓪ ꓞꓳ ꓕꓲ ꓣꓳ ꓞꓲ ꓡ ꓠꓬꓲ ꓬꓲ ꓔꓯ ꓮꓸ ꓫꓵ ꓬꓲ ꓖꓶ ꓜꓽ ꓓꓴ ꓟꓽ ꓙꓳ ꓐꓰ ꓕꓲ ꓡꓰ ꓐꓯ ꓡꓳ꓿ ꓖꓳ ꓕꓯ ꓬꓲ ꓞꓳ ꓒꓯꓹ ꓡꓰ ꓡ ꓞꓳ ꓒ ꓔꓯ ꓞꓳ ꓒꓯꓹ ꓳ꓾ ꓥꓪ ꓔꓯ ꓕꓽ ꓧꓶ ꓡꓶꓽ ꓡꓯ꓿ ꓥꓪ ꓬꓲꓼ ꓔ ꓪꓳ꓾ ꓥꓪ ꓤꓯꓼ ꓠꓱ ꓤ ꓟꓲ ꓥꓪ ꓐꓰ ꓕꓲ ꓡꓰ ꓬꓲꓼ ꓔ ꓔꓬ ꓡꓳ ꓐꓰ ꓕꓲ ꓡꓰ ꓒꓳꓹ ꓖꓶ ꓡꓳ꓿ ꓖꓳ ꓕꓯ ꓡ ꓞꓳ ꓒ ꓡꓰ ꓟꓽ ꓠꓽ ꓠꓽ ꓬꓲ ꓞꓳ ꓒꓯꓹ ꓔꓯ ꓬꓲ ꓜ ꓠꓹ ꓟ ꓓꓰꓽ ꓕꓯ ꓬꓲ ꓞꓳ ꓒꓯꓹ ꓡꓰ ꓡ ꓞꓳ ꓒ ꓓꓰꓽ ꓘꓶꓽ ꓔꓯ ꓫꓱꓸ ꓤ ꓠꓬꓲ ꓬꓲ ꓣꓱꓽ ꓞꓹ ꓟ ꓮꓽ ꓙꓵ ꓬꓲ ꓡ ꓞꓳ ꓒ ꓖꓳ ꓟ ꓔꓯ ꓖꓶ ꓡꓳ꓾ ꓖꓶ ꓗꓷ ꓡꓳ ꓐꓰ ꓣꓳ ꓢꓷ ꓪ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓕꓱ ꓔꓯ ꓥꓳꓽ ꓕꓲ ꓡꓰ ꓐꓰ ꓣꓳ ꓥ ꓟꓲ ꓪꓴ-ꓢ ꓔꓬ ꓗꓪ ꓟꓽ ꓠꓽ ꓠꓽ ꓓꓰꓽ ꓕꓯ ꓠꓽ ꓡ ꓞꓳ ꓒ ꓖꓳ ꓕꓲ ꓣꓳ ꓔꓯ ꓬꓲ ꓞꓳ ꓒꓯꓹ ꓖꓶ ꓟ ꓡꓰ ꓪꓴ-ꓢ ꓠꓬ ꓖꓳ ꓟ ꓞꓲ ꓟꓽ ꓞꓲ ꓣꓳ ꓔꓯ ꓮ ꓕꓯ ꓟꓲ ꓖꓶ ꓔꓬ ꓡꓳ ꓐꓰ ꓐꓯ ꓟ ꓣꓳ ꓢꓷꓸ ꓠ ꓗꓹ ꓡꓳ꓿ ꓕꓱ ꓟ ꓑꓶꓸ ꓓꓴ ꓠꓬꓲ ꓪꓴ-ꓢ ꓔꓯ ꓟꓽ ꓠꓽ ꓠꓽ ꓣꓳ ꓓꓰꓽ ꓠꓹ ꓟ ꓣꓳ ꓔꓯ ꓐꓯ ꓟꓴ ꓖꓶ ꓡ ꓔꓬ ꓡꓳ꓿ ꓠꓬꓲ ꓠꓬꓲ ꓟ ꓬꓲꓼ ꓤ ꓠꓬꓲ ꓤ ꓐꓴ ꓠꓬꓲ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓢ ꓙꓰ ꓐꓯ ꓟꓴ ꓖꓶ ꓡ ꓔꓬ ꓡꓳ꓿ ꓬꓲ ꓪꓴꓸ ꓕꓲ ꓫꓵꓽ ꓟ ꓠꓬ ꓪꓴ-ꓢ ꓠꓬ ꓣꓳ ꓔꓯ ꓟꓽ ꓠꓽ ꓠꓽ ꓬꓲ ꓔꓯ ꓓꓰꓽ ꓝꓲ ꓠꓲꓹ ꓫꓵˍ ꓡꓳ꓿ ꓮ ꓡꓲꓳ ꓐꓯ ꓠꓬ ꓪꓴ-ꓢ ꓠꓬ ꓣꓳ ꓔꓯ ꓮꓸ ꓫꓵ ꓟꓲ ꓬꓰ ꓖꓶ ꓐ ꓡ ꓡꓳ꓿ ꓣꓳ ꓟꓽ ꓓꓰꓽ ꓟꓲ ꓣꓳ ꓔꓯ ꓬꓰ ꓖꓶ ꓐ ꓡ ꓡꓳ꓿ ꓖꓳ ꓡꓱ ꓐꓯ ꓥ ꓟꓲ ꓬꓲ ꓔꓯ ꓓꓰꓽ ꓠꓹ ꓟ ꓣꓳ ꓔꓯ ꓬꓲ ꓬꓲꓼ ꓚꓰ ꓠꓲꓹ ꓫꓵˍ ꓡꓳ ꓐꓰ ꓬꓲ ꓪꓴꓸ ꓕꓲ ꓚꓰꓼ ꓟ ꓗꓪ ꓣꓳ ꓔꓯ ꓐꓯ ꓟꓴ ꓖꓶ ꓡ ꓔꓬ ꓡꓳ꓿ ꓠꓬꓲꓽ ꓙꓰ ꓕꓲ ꓙꓰ ꓟ ꓠꓬ ꓪꓴ-ꓢ ꓔꓯ ꓟꓽ ꓠꓽ ꓠꓽ ꓓꓰꓽ ꓟ ꓐꓯ ꓟ ꓠꓽ ꓣꓳ ꓙꓲ ꓠꓲꓹ ꓔꓯ ꓟꓲ ꓪꓴꓽ ꓡ ꓟꓳꓻ ꓡ ꓟꓬꓽ ꓡ ꓝꓲˍ ꓟ ꓥ ꓡꓳ꓿ ꓣꓳ ꓪꓴ-ꓢ ꓔꓯ ꓪꓽ ꓘꓴˍ ꓕꓯ ꓟꓽ ꓠꓽ ꓠꓽ ꓓꓰꓽ ꓕꓯ ꓠꓽ ꓣꓳ ꓪꓴ-ꓢ ꓐꓰ ꓜꓻ ꓡꓯꓽ ꓘꓳ ꓔꓬ ꓟ ꓥ ꓟꓲ ꓪꓴꓽ ꓡ ꓟꓬꓽ ꓡ ꓟ ꓥ ꓡꓳ ꓐꓰ ꓣꓳ ꓢꓷ ꓪ ꓡꓳ꓿ ꓢ ꓙꓰ ꓕꓲ ꓙꓰ ꓟ ꓠꓬ ꓪꓴ-ꓢ ꓠꓬ ꓣꓳ ꓔꓯ ꓮꓸ ꓫꓵ ꓟꓲ ꓢꓷꓸ ꓖꓪ ꓟ ꓕꓲ ꓡꓰ ꓮꓸ ꓫꓵˍ ꓟꓲ ꓟꓲ ꓣꓳ ꓔꓯ ꓖꓶ ꓐ ꓡ ꓡꓳ꓿ ꓣꓳ ꓟꓽ ꓓꓰꓽˍ ꓟꓲ ꓖꓶ ꓐ ꓡ ꓡꓳ꓿ ꓖꓳ ꓡꓱ ꓐꓯ ꓥ ꓟꓲ ꓣꓳ ꓠꓲꓹ ꓟ ꓠꓯꓸꓼ ꓗꓪ ꓪꓴ-ꓢ ꓠꓬ ꓮꓸ ꓫꓵˍ ꓟꓲ ꓬꓰ ꓐ ꓡ ꓡꓳ꓿ ꓥꓪ ꓣꓱꓽ ꓞꓹ ꓟ ꓬꓲ ꓖꓶ ꓡ ꓥꓳ꓿ ꓥꓪ ꓬꓲ ꓔꓯ ꓮꓸ ꓫꓵˍ ꓟꓲ ꓓꓰꓽ ꓟꓽ ꓛꓵ ꓐꓰ ꓣꓳ ꓠꓲꓹ ꓟ ꓠꓯꓸꓼ ꓗꓪ ꓕꓱ ꓡꓱ ꓓꓵꓽ ꓙꓽˍ ꓠꓬ ꓣꓳ ꓠꓽ ꓣꓳ ꓪꓴ-ꓢ ꓔꓯ ꓚꓳ ꓑꓸ ꓕꓲ ꓣꓳˍ ꓡꓰ ꓐꓰ ꓣꓳ ꓗꓷ ꓔ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓥꓪ ꓣꓱꓽ ꓞꓹ ꓟ ꓪꓴ-ꓢ ꓖꓶ ꓗꓪ ꓡꓳ꓿ ꓕꓱ ꓟ ꓠꓬ ꓪꓴ-ꓢ ꓬꓲ ꓟꓬꓱꓽ ꓥ ꓡꓳ꓿ ꓥꓪ ꓓꓰꓽ ꓟꓽ ꓛꓵ ꓕꓱ ꓡꓱ ꓐꓰ ꓫꓵꓽ ꓠꓲꓹ ꓟ ꓣꓳ ꓠꓲꓹ ꓟ ꓠꓯꓸꓼ ꓗꓪ ꓣꓳ ꓗꓪ ꓟ ꓥ ꓡꓳ꓿ ꓖꓳ ꓟ ꓑꓶꓸ ꓓꓴ ꓠꓬꓲ ꓠꓲꓹ ꓠꓯꓸ ꓟ ꓬꓲꓼ ꓤ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓶ ꓗꓪ ꓠꓽ ꓑ ꓕꓰ ꓕꓲ ꓫꓵꓽ ꓟ ꓠꓬ ꓪꓴ-ꓢ ꓠꓬ ꓣꓳ ꓔꓯ ꓟꓽ ꓠꓽ ꓠꓽ ꓓꓰꓽ ꓝꓲ ꓠꓲꓹ ꓫꓵˍ ꓡꓳ꓿ ꓠꓬꓲꓽ ꓫꓵꓽ ꓕꓲ ꓫꓵꓽ ꓟ ꓠꓬ ꓣꓳ ꓪꓴ-ꓢ ꓔꓯ ꓟꓬꓽ ꓟꓬꓽ ꓓꓰꓽˍ ꓠꓬ ꓣꓳ ꓙꓱ ꓠꓲꓹ ꓔꓯ ꓥ ꓟꓲ ꓟꓬꓽ ꓡ ꓪꓴꓽ ꓡ ꓝꓲˍ ꓟ ꓥ ꓡꓳ꓿ ꓠꓽ ꓑ ꓢ ꓕꓲ ꓫꓵꓽ ꓟ ꓠꓬ ꓪꓴ-ꓢ ꓠꓬ ꓣꓳ ꓔꓯ ꓣꓳ ꓟꓽ ꓓꓰꓽ ꓥ ꓟꓲ ꓖꓶ ꓐ ꓡ ꓥ ꓟꓲ ꓣꓳ ꓔꓯ ꓬꓲ ꓓꓰꓽ ꓚꓲ ꓠꓲꓹ ꓫꓵˍ ꓟ ꓠꓬ ꓮꓸ ꓫꓵ ꓑꓶꓸ ꓓꓴ ꓠꓬꓲ ꓥ ꓡ ꓐꓯ ꓠꓬ ꓬꓲ ꓔꓯ ꓟꓽ ꓟꓰ ꓓꓰꓽ ꓠꓹ ꓟ ꓬꓲ ꓐꓰ ꓮ ꓕꓯ ꓟꓲ ꓜꓻ ꓡꓯꓽ ꓘꓳ ꓔꓬ ꓠꓹ ꓟ ꓬꓲ ꓔꓯ ꓮ ꓕꓯ ꓟꓲ ꓦ ꓡꓱ ꓐꓳ ꓔꓬ ꓠꓹ ꓟ ꓠꓲꓹ ꓠꓵ ꓔꓬ ꓠꓹ ꓟ ꓣꓳ ꓔꓯ ꓕꓱ ꓡꓱ ꓐꓰ ꓬꓲ ꓝꓲ ꓠꓲꓹ ꓫꓵˍ ꓟ ꓥ ꓡꓳ꓿ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓙꓲ-ꓢꓴ ꓔꓯ ꓢꓸ ꓟꓳ꓿